ꓢꓲ ꓒꓽ ꓠꓯꓸ ꓗꓪ ꓠꓲꓹ ꓠꓯꓹ ꓟ ꓬꓲꓼ ꓤ ꓠꓬꓲ ꓤ ꓐꓴ꓾ ꓕꓱ ꓕꓲ ꓠꓽ ꓪꓴ-ꓢ ꓟꓸ ꓟꓲ ꓠ ꓗꓪ ꓠꓬ ꓢꓲꓽ ꓫꓬ ꓟ ꓦ ꓚꓱꓹ ꓔꓯ ꓣꓳ ꓠ ꓠꓹ ꓓꓴ ꓬꓲꓼ ꓡꓰ ꓡꓯ꓿ ꓢꓲꓽ ꓫꓬ ꓕꓳ ꓶ ꓗꓪ ꓪꓴ-ꓢ ꓬꓲ ꓢꓲꓽ ꓫꓬ ꓟ ꓦ ꓟꓽ ꓥ ꓠꓬ ꓮꓽ ꓟ ꓥ ꓟꓲ ꓢꓲ ꓒꓽ ꓬꓰ-ꓢꓴ ꓔꓯ ꓢꓲ ꓒꓽ ꓐꓰ ꓣꓳ ꓟꓽ ꓐ ꓡ ꓐꓰ ꓐꓯ ꓔ ꓡꓳ꓿ ꓢꓲꓽ ꓫꓬ ꓟ ꓦ ꓠꓬꓲ ꓟꓳꓻ ꓓꓴ ꓗꓪ ꓐꓰ ꓡꓰ ꓣꓳ ꓠꓬ ꓟꓴꓽ ꓗꓪ ꓗꓪ ꓪꓴ-ꓢ ꓔꓯ ꓐꓹ ꓐ ꓐꓰ ꓘꓴ ꓐ ꓡ ꓟ ꓙꓳ ꓛꓰ ꓣꓳ ꓟꓶ ꓡꓳ꓿ ꓕꓱ ꓟ ꓡꓰ ꓟꓽ ꓞꓲ ꓢꓲ ꓒꓽ ꓬꓰ-ꓢꓴ ꓔꓯ ꓢꓷꓸ ꓠꓹ ꓟ ꓠꓬ ꓣꓳ ꓧꓶꓸ ꓕꓯ ꓬꓲ ꓢꓲꓽ ꓫꓬ ꓟ ꓦ ꓫꓬꓼ ꓪꓽ ꓣꓳ ꓠꓲꓹ ꓟ ꓠꓯꓸꓼ ꓗꓪ ꓓꓵꓽ ꓡ ꓠꓹ ꓟ ꓬꓳ ꓚꓬ ꓡꓳ꓿ ꓢꓲꓽ ꓫꓬ ꓟ ꓦ ꓪꓴ-ꓢ ꓠꓬ ꓣꓳ ꓠꓯꓸ ꓘꓴꓽ ꓗꓪ ꓙꓵꓻ ꓠꓲꓹ ꓗꓪ ꓐꓰ ꓓꓵꓽ ꓡ ꓡꓳ꓿ ꓣꓳ ꓗꓳ ꓓꓵꓽ ꓔꓲꓹ ꓟ ꓗꓪ ꓐꓰ ꓣꓳ ꓠꓬ ꓢꓲꓽ ꓫꓬ ꓟ ꓦ ꓔꓯ ꓣꓳ ꓣꓱꓽ ꓟ ꓐꓰ ꓕꓲ ꓡꓰ ꓐꓹ ꓐ ꓤ ꓔꓲ ꓢꓲꓽ ꓫꓬ ꓟ ꓦ ꓪꓴ-ꓢ ꓔꓯ ꓣꓳ ꓣꓱꓽ ꓟ ꓕꓲ ꓡꓰ ꓐꓰ ꓢꓲꓽ ꓫꓬ ꓟ ꓦ ꓠꓬ ꓣꓳ ꓠꓯꓸ ꓘꓴꓽ ꓗꓪ ꓓꓵꓽ ꓡ ꓡꓳ꓿ ꓘꓳ ꓫꓵꓽ ꓡꓲ ꓗꓪ ꓠꓬ ꓢꓲ ꓒꓽ ꓬꓰ-ꓢꓴ ꓔꓯ ꓣꓳ ꓜꓳꓽ ꓜꓳꓽ ꓟꓳꓻ ꓟꓽ ꓓ꓿ ꓢꓲꓽ ꓫꓬ ꓟ ꓦ ꓪꓴ-ꓢ ꓔꓯ ꓥ ꓟꓲ ꓣꓳ ꓜꓳꓽ ꓜꓳꓽ ꓟꓳꓻ ꓟꓽ ꓓ꓿ ꓘꓳ ꓫꓵꓽ ꓡꓲ ꓗꓪ ꓠꓬ ꓐꓹ ꓐ ꓪꓴ-ꓢ ꓔꓯ ꓡꓰ ꓟꓬꓽ ꓠꓬꓲ ꓐꓯ ꓔ ꓡꓳ꓿ ꓗꓳ ꓡꓳ ꓐꓯ ꓥ ꓟꓲ ꓘꓳ ꓫꓵꓽ ꓫꓵꓽ ꓦꓬꓼ ꓠꓬꓲ ꓗꓪ ꓢꓲ ꓒꓽ ꓬꓰ-ꓢꓴ ꓠꓬ ꓮꓽ ꓐꓽ ꓮ ꓡꓲ ꓫꓵꓽ ꓥ ꓪꓴ-ꓢ ꓥ ꓟ꓾ ꓮꓽ ꓐꓽ ꓠꓬ ꓮ ꓡꓲ ꓐꓰ ꓟꓲ ꓠꓯ ꓞꓳ ꓤ ꓔꓯ ꓚꓰꓼ ꓔ ꓟ꓾ ꓮꓽ ꓐꓽ ꓠꓬ ꓮ ꓡꓲ ꓐꓰ ꓣꓳ ꓟꓲ ꓠꓯ ꓐꓱ ꓞꓳ ꓤ ꓐꓱ ꓶ ꓬꓲ ꓮ ꓡꓲ ꓙꓽ ꓖꓶ ꓔ ꓟ ꓮꓽ ꓚꓵ ꓢꓲ ꓒꓽ ꓬꓰ-ꓢꓴ ꓗꓪ ꓐꓰ ꓣꓳ ꓢꓷꓸ ꓪ ꓡꓳ꓿ ꓕꓱ ꓟ ꓡꓰ ꓟꓽ ꓞꓲ ꓬꓲꓼ ꓤ ꓠꓬꓲ ꓤ ꓐꓴꓳ꓾ ꓢꓲ ꓒꓽ ꓬꓰ-ꓢꓴ ꓠꓬ ꓢꓲꓽ ꓫꓬ ꓟ ꓦ ꓠꓬ ꓮ ꓡꓲ ꓫꓵꓽ ꓢꓲꓽ ꓫꓬ ꓟ ꓦ ꓥ ꓐꓯ ꓟ ꓣꓳ ꓔꓯ ꓐꓯ ꓟꓴ ꓖꓶ ꓡ ꓡꓳ꓿ ꓢꓲꓽ ꓫꓬ ꓟ ꓦ ꓠꓬ ꓐꓹ ꓐ ꓤ ꓔꓲ ꓠꓯꓸꓼ ꓗꓪ ꓓꓳ ꓡ ꓟ ꓥ ꓢꓲ ꓠꓬꓲ ꓚꓵ ꓚꓵ ꓪꓴ-ꓢ ꓥꓳ꓿ ꓬꓲ ꓠꓯꓸ ꓘꓴꓽ ꓗꓪ ꓐꓰ ꓣꓳ ꓠꓬ ꓮꓽ ꓐꓽ ꓔꓯ ꓐꓹ ꓐ ꓐꓰ ꓘꓴ ꓐ ꓡ ꓟ ꓪꓴ-ꓢ ꓠꓯꓸ ꓘꓴꓽ ꓗꓪ ꓞꓳ ꓜꓴ ꓫꓱꓽ ꓐ ꓡ ꓟ ꓣꓳ ꓟꓶ ꓟ ꓥ ꓡꓳ꓿ ꓗꓳ ꓡꓱ ꓠꓬꓲ ꓤ ꓠꓬꓲ ꓤ ꓐꓴꓳ꓾ ꓢꓲꓽ ꓫꓬ ꓟ ꓦ ꓚꓱꓹ ꓣꓳ ꓬꓲ ꓪꓴꓸ ꓠ ꓠꓹ ꓗꓷ ꓟ ꓠꓬ ꓣꓳ ꓮꓽ ꓚꓵ ꓠꓬ ꓢꓲꓽ ꓫꓬ ꓟ ꓦ ꓗꓪ ꓐꓰ ꓡꓰ ꓢꓲ ꓒꓽ ꓬꓰ-ꓢꓴ ꓔꓯ ꓢꓲ ꓒꓽ ꓥ ꓐꓰ ꓣꓷꓠꓸ ꓐ ꓡ ꓡꓳ꓿ ꓮꓽ ꓐꓽ ꓥ ꓐꓰ ꓣꓷꓠꓸ ꓐ ꓡ ꓟ ꓔꓯ ꓣꓳ ꓓꓰꓽ ꓙꓽ ꓠꓬꓲ ꓢꓲ ꓠꓬꓲ ꓣꓳ ꓕꓲ ꓠꓬꓲ ꓕꓲ ꓠꓬꓲ ꓞꓳ ꓙꓳ ꓟ ꓗꓪ ꓢꓲꓽ ꓫꓬ ꓟ ꓦ ꓫꓬꓼ ꓪꓽ ꓗꓪ ꓐꓰ ꓡꓰ ꓣꓳ ꓫꓬꓼ ꓕꓲ ꓐ ꓡ ꓢꓲ ꓠꓬꓲ ꓮꓸ ꓫꓵ ꓬꓰ ꓥ ꓟꓲ ꓬꓲ ꓠꓯꓸ ꓘꓴꓽ ꓗꓪ ꓞꓳ ꓙꓳ ꓐ ꓡ ꓠꓹ ꓟ ꓐꓱ ꓶ ꓢꓲꓽ ꓫꓬ ꓟ ꓦ ꓟꓽ ꓐ ꓠꓬ ꓟꓽ ꓐ ꓡ ꓐꓯ ꓟ ꓔꓯ ꓣꓳ ꓓꓰꓽ ꓙꓽ ꓠꓬꓲ ꓢꓲ ꓠꓬꓲ ꓮ ꓡꓲ ꓗꓪ ꓮꓸ ꓫꓵ ꓬꓰ ꓥ ꓟꓲ ꓢꓲꓽ ꓫꓬ ꓟ ꓦ ꓠꓯꓸ ꓘꓴꓽ ꓗꓪ ꓞꓳ ꓙꓳ ꓠꓹ ꓟ ꓐꓱ ꓶ ꓫꓬꓼ ꓕꓱ ꓡꓯꓼ ꓢ ꓟꓳ꓿